ꓡꓴꓽ ꓘꓹ ꓕꓳ ꓶ 17 ꓕꓱ 11 ꓝꓲꓸ ꓗꓪ ꓐꓰ 19 ꓝꓲꓸ ꓗꓪ ꓛꓲ 13 ꓕꓳ ꓶ ꓝꓲꓸ ꓗꓪ ꓐꓰ ꓦ ꓢꓰꓼ ꓪꓽ ꓣꓳ ꓓꓴ ꓬꓲ ꓡꓯ꓿ ꓬꓰ-ꓢꓴ ꓠꓬ ꓙꓱ-ꓣꓴ-ꓢ-ꓡꓱ ꓗꓪ ꓙꓰˍ ꓕꓯ ꓢ-ꓟ-ꓡꓲ ꓐꓰ ꓖ-ꓡꓲ-ꓡꓲ ꓟꓴꓽ ꓠꓬꓲ ꓗꓴ ꓚ ꓗꓪ ꓗꓳ ꓬꓲꓼˍ ꓡꓳ꓿ ꓖꓳ ꓡꓱ ꓢꓲ ꓘꓹ ꓕꓲ ꓘꓹ ꓗꓪ ꓓꓴꓽ ꓙꓰ ꓔꓬ ꓕꓯ ꓔ ꓟ ꓩꓴ ꓓꓲ ꓢꓴ 10 ꓣꓳ ꓔꓯ ꓔꓳꓹ ꓜꓳꓽˍ ꓡꓳ꓿ ꓬꓲ ꓪꓽ ꓠꓬ ꓶꓼ ꓤ ꓗꓪ ꓦꓰꓼ ꓞꓹ ꓢꓲ ꓢꓯꓼ ꓓꓻ ꓟ ꓡꓰ ꓟꓸ ꓒ ꓬꓰ-ꓢꓴ ꓥꓪ ꓠꓴꓽ ꓔꓯ ꓫꓵꓻ ꓤ ꓡꓰ ꓐꓯˍ ꓡꓳ꓿ ꓬꓲ ꓪꓽ ꓔꓯ ꓬꓰ-ꓢꓴ ꓟꓳꓻ ꓖꓶ ꓠꓬ ꓔꓲ ꓒ ꓪꓴꓻ ꓔꓯ ꓠꓴ ꓪꓽ ꓖꓳ ꓓꓱ ꓟꓳꓸ ꓖꓶ ꓬꓰ ꓐꓰ ꓗꓷˍ ꓡꓳ꓿ ꓬꓲ ꓪꓽ ꓬꓲ ꓖꓳ ꓡꓱ ꓙꓰ ꓔꓬ ꓕꓯ ꓔ ꓟ ꓩꓴ ꓠꓽ ꓫꓬꓼ ꓡꓰꓳ꓿ ꓬꓲ ꓪꓽ ꓗꓪ ꓟ ꓕꓲ ꓣꓳ ꓠꓬ ꓬꓲ ꓓꓻ ꓡꓰ ꓟ ꓔꓯ ꓟꓳꓻˍ ꓕꓯ ꓙꓱꓹ ꓬꓲꓼ ꓡ ꓢꓲ ꓢꓯꓼ ꓓꓻ ꓟ ꓡꓰ ꓪꓴ-ꓢ ꓔꓯ ꓟꓬꓱ ꓓꓳꓽ ꓖꓶ ꓢꓲ ꓠꓬꓲ ꓬꓰ-ꓢꓴ ꓟꓲꓽ ꓙꓬ ꓗꓪ ꓟꓳꓼ ꓡꓰ ꓢꓲ ꓬꓲ ꓔꓯ ꓫꓸ ꓟꓳ ꓐꓯˍ ꓡꓳ꓿ ꓕꓱ ꓕꓲ ꓣꓳ ꓠꓬ ꓢ-ꓟ-ꓡꓲ ꓡ ꓞꓳ ꓥ ꓡꓳ꓿ ꓬꓰ-ꓢꓴ ꓡꓰ ꓓꓻ ꓡꓰ ꓢꓴ ꓠꓬ 10 ꓣꓳ ꓟ ꓥ ꓡ꓾ ꓠꓱꓸ ꓐꓯꓼ ꓗꓴ ꓣꓳ ꓟ ꓮ ꓡꓲ ꓗꓪ ꓙꓰ ꓗꓷ ꓡ꓿ ꓐꓶꓽ ꓞꓳ ꓕꓱ ꓕꓲ ꓣꓳ ꓟ ꓥ ꓠꓬ ꓪꓴ-ꓢ ꓔꓯ ꓟꓬꓱ ꓓꓳꓽ ꓖꓶ ꓠꓹ ꓟ ꓙꓱꓹ ꓬꓲꓼ ꓡ ꓢꓴ ꓟꓽ ꓙꓳ ꓡ ꓐꓯˍ ꓡꓳ꓿ ꓖꓳ ꓡꓱ ꓠꓬ ꓬꓰ-ꓢꓴ ꓡꓰ ꓬꓲ ꓔꓯ ꓔꓴ ꓢꓲ ꓙꓲ ꓦ ꓠꓴ ꓙꓲ ꓠꓲꓹ ꓡꓰ ꓠꓴ ꓔꓯ ꓓꓻ ꓡꓰ ꓝꓲꓳ ꓐꓰ ꓗꓷˍ ꓡꓳ꓿ ꓪꓴ-ꓢ ꓟꓬꓱꓽ ꓦ ꓕꓲ ꓒꓳꓹ ꓐꓲ ꓶ ꓟꓬꓱꓽ ꓟꓰ ꓔꓬ ꓢꓴ ꓠꓬ ꓣꓱꓽ ꓬꓲꓼ ꓔꓬ ꓢꓴ ꓐꓴ ꓠꓯꓸꓼ ꓗꓪ ꓙꓰ ꓠꓹ ꓟ ꓣꓱꓽ ꓚꓵˍ ꓡꓳ꓿ ꓡꓳ ꓒꓲꓹ ꓗꓷ ꓢꓴ ꓞꓳ ꓤ ꓐꓴ ꓡꓰ ꓒꓲꓹ ꓔ ꓢꓴ ꓐꓴ ꓔꓯ ꓠꓬꓲ ꓙ ꓠꓬꓲ ꓠꓹ ꓙ ꓠꓹ ꓟ ꓥ ꓡꓳ꓿ ꓢꓲ ꓒꓽ ꓬꓰ-ꓢꓴ ꓬꓲ ꓬꓲꓻ ꓡꓳꓹ ꓬꓰˍ ꓟ ꓟꓬꓱꓽ ꓔꓯ ꓠꓬꓲ ꓠꓹ ꓕꓯ ꓥ ꓟꓲ ꓬꓲ ꓠꓬ ꓦ ꓕꓲ ꓒꓳꓹ ꓗꓪ ꓢꓰꓼ ꓐꓽ ꓢꓴ ꓡ ꓞꓳ ꓐꓴ ꓠꓬꓲ ꓟꓽ ꓟꓳꓻ ꓢꓴ ꓠꓻ ꓫꓵꓽ ꓠꓻ ꓔꓬ ꓢꓴ ꓐꓴ ꓔꓯ ꓟꓬꓽ ꓠꓬꓲ ꓣꓱꓽ ꓙˍ ꓟ ꓬꓲ ꓗ ꓖꓶˍ ꓟ ꓔꓯ ꓡꓳꓸ ꓟꓳꓻ ꓪ ꓡꓳ꓿ ꓠꓬꓲ ꓠꓬꓲ ꓫꓵꓽ ꓫꓬ ꓕꓳ ꓗꓪ ꓔ ꓟ ꓩꓴ ꓓꓲ ꓢꓴ 10 ꓣꓳ ꓔꓯ ꓢꓲ ꓒꓽ ꓬꓰ-ꓢꓴ ꓡꓰ ꓠꓻ ꓫꓬꓻ ꓗꓷ ꓟ ꓥꓳ꓿ ꓕꓱ ꓟ ꓠꓬ ꓬꓲ ꓪꓴꓽˍ ꓟ ꓫꓱꓸ ꓤ ꓠꓴ ꓠꓲꓹ ꓔꓯ ꓟꓽ ꓖꓶˍ ꓟ ꓥ ꓡꓳ꓿ ꓣꓳ ꓜꓲ ꓗꓪ ꓥ ꓟꓲ ꓣꓳ ꓚꓳ ꓒꓯ ꓣꓳ ꓤ ꓠꓱ ꓤ ꓣꓳ ꓘꓴ ꓜꓲ ꓞꓳ ꓡ ꓞꓳ ꓐꓴ ꓗꓪ ꓥ ꓟꓲ ꓣꓳ ꓠꓴ ꓛꓳ ꓓꓴ ꓛꓳ ꓗꓪ ꓥ ꓟꓲ ꓣꓱꓽ ꓬꓲꓼ ꓔꓬ ꓢꓴ ꓐꓴ ꓐꓱ ꓬꓲ ꓙꓵꓻ ꓖꓶˍ ꓟ ꓠꓬ ꓪꓴ-ꓢ ꓟꓬꓱꓽ ꓔꓯ ꓟꓯꓼ ꓔꓬ ꓟ ꓥꓳ꓿ ꓬꓲ ꓪꓽ ꓘꓳ ꓣꓴ ꓟꓶˍ ꓟ ꓶꓼ ꓤ ꓫꓱꓸ ꓤ ꓔꓯ ꓫꓱꓸ ꓖꓶ ꓗꓴꓸ ꓠꓹ ꓟ ꓐꓱ ꓥ ꓟꓲ ꓣꓳ ꓗꓪ ꓐꓰ ꓟꓸ ꓖꓶ ꓠꓹ ꓟ ꓣꓱꓽ ꓬꓯꓼ ꓡꓳ꓿ ꓟꓽ ꓥ ꓠꓬ ꓢꓯꓼ ꓫꓬ ꓕꓳ ꓗꓪ ꓐꓰ ꓠꓻ ꓫꓬꓹ ꓓꓻ ꓡꓰ ꓥ ꓟꓲ ꓪꓴ-ꓢ ꓔꓯ ꓫꓱꓸ ꓖꓶ ꓠꓹ ꓟ ꓫꓸ ꓟꓳ ꓟꓽ ꓗꓴꓸˍ ꓟ ꓔ ꓟ ꓩꓴ ꓓꓲ ꓢꓴ ꓗꓳ ꓣꓳ ꓡꓰ ꓐꓰ ꓗꓷ ꓡꓰ ꓟ ꓥꓳ꓿ ꓬꓲ ꓪꓽ ꓠꓲꓹ ꓗꓪ ꓐꓰ ꓢ-ꓟ-ꓡꓲ ꓡ ꓞꓳ ꓕꓲ ꓣꓳ ꓡꓰ ꓫꓸ ꓟꓳ ꓗꓴꓸˍ ꓟ ꓔꓯ ꓡꓳꓸ ꓟꓳꓻ ꓪ ꓡꓳ꓿ ꓣꓳ ꓠꓯꓸ ꓗꓪ ꓣꓱꓽ ꓬꓯꓼ ꓕꓯ ꓠꓬ ꓪꓴ-ꓢ ꓠꓲꓹ ꓗꓪ ꓠꓻ ꓫꓵꓽ ꓓꓻ ꓡꓰ ꓠꓹ ꓟ ꓟꓬꓱꓽ ꓧꓪꓸ ꓡꓰ ꓠꓹ ꓟ ꓙ ꓫꓱꓽˍ ꓟ ꓚꓱꓹ ꓗꓪ ꓘꓶꓻ ꓡꓶꓽ ꓓꓴ ꓟꓽ ꓙꓳ ꓠꓹ ꓟ ꓕꓱ ꓡꓱ ꓐꓰ ꓬꓲ ꓚꓱꓹ ꓮꓽ ꓟꓬꓹ ꓫꓵ ꓶꓻ ꓓꓰꓽ ꓡꓰ ꓗꓪ ꓡꓳ꓿ ꓖꓳ ꓟ ꓔꓯ ꓓꓳꓽ ꓙ ꓔꓱꓹ ꓕ ꓠꓬꓲ ꓓꓳ ꓬꓲ ꓡꓯ꓿ ꓠꓲꓽ ꓠꓯꓼ ꓟꓲ ꓕꓲ ꓡꓰ ꓡ ꓗꓪ ꓐꓰ ꓣꓳ ꓠꓲꓸ ꓗꓪ ꓪꓴ-ꓢ ꓣꓱꓽ ꓛꓰ ꓠꓬ ꓮ ꓕꓲ ꓥ ꓟꓲ ꓖꓶ ꓔꓬ ꓟ ꓥꓳ꓿ ꓕꓱ ꓟ ꓔꓯ ꓣꓳ ꓮ ꓟꓬ ꓧꓪ ꓫꓸ ꓟꓳˍ ꓡ꓾ ꓫꓱꓸ ꓖꓶˍ ꓡ꓾ ꓣꓱꓽ ꓛꓰ ꓕꓱ ꓟ ꓔꓯ ꓞꓳ ꓒꓴˍ ꓡ ꓐꓰ ꓥ ꓡꓳ꓿ ꓢꓲꓽ ꓫꓬ ꓕꓳ ꓗꓪ ꓐꓰ ꓠꓻ ꓫꓬꓹ ꓕ ꓢꓴ ꓖꓳ ꓕꓲ ꓣꓳ ꓢꓲ ꓒꓽ ꓬꓰ-ꓢꓴ ꓔꓯ ꓫꓸ ꓟꓳ ꓡ ꓟ ꓡꓰ ꓐꓰ ꓣꓳ ꓥ ꓟꓲ ꓪꓴ-ꓢ ꓣꓱꓽ ꓛꓰ ꓔꓯ ꓫꓸ ꓟꓳ ꓗꓴꓸ ꓠꓹ ꓟ ꓢꓯꓼ ꓕꓳ ꓓꓴ ꓬꓲ ꓡꓯ꓿ ꓣꓳ ꓘꓳ ꓣꓴ ꓟꓶˍ ꓟ ꓮꓽ ꓙꓵ ꓠꓬ ꓪꓴ-ꓢ ꓠꓲꓸ ꓗꓪ ꓐꓰ ꓥ ꓡꓳ꓿